ꓮꓽ ꓙꓵ ꓢꓴ ꓔꓯ ꓧꓪꓸ ꓧꓪ ꓠꓬꓲꓸ ꓠꓬꓲ 8 ꓦ ꓟ 12 2022 ꓘꓳꓼ ꓠꓽ ꓢ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓶꓽ ꓙꓲ ꓠꓽ ꓡꓳ ꓒꓱ ꓬꓰ ꓙꓲ ꓮꓳ ꓗꓪ ꓑ ꓫꓬꓼ 101 ꓦꓲ ꓮꓸ ꓔꓳꓸ ꓐꓬ ꓡꓰˍ ꓟ ꓓꓳꓽ꓿ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 27 ꓣꓳ ꓙꓳ ꓡꓰˍ ꓟ ꓓꓳꓽ꓿ ꓟꓬ ꓟ ꓞꓳ ꓫꓵꓽ ꓟꓲꓽ ꓬꓰ ꓙꓽ ꓢꓴ ꓑ ꓫꓬꓼ ꓮꓽ ꓟꓬꓹ ꓔꓯ ꓟꓲ-ꓡꓲ-ꓫꓸ ꓟꓯꓼ ꓐꓴ ꓡꓰ ꓣꓴ ꓟꓶ ꓡꓰˍ ꓟ ꓓꓳꓽ꓿ ꓕꓯꓸ ꓗꓴꓷꓼ ꓗꓪ ꓐꓰ ꓕꓲ ꓟꓵ ꓕꓲ ꓟꓵꓽ ꓙꓰ ꓢꓴ ꓑ ꓫꓬꓼ 55 ꓣꓳ ꓖꓳ ꓪꓴꓸ ꓗꓳ-ꓣꓲ-ꓬ ꓗꓴꓷꓼ ꓗꓪ ꓟꓶꓽ ꓡꓰˍ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓪ-ꓔꓲ-ꓗꓷ ꓢ ꓟꓸ ꓗꓷ ꓢꓳ ꓜꓲꓼ ꓓꓴ ꓗꓪ ꓢꓳ ꓡ ꓢꓴ ꓜꓽ ꓠꓱ ꓜꓽ ꓐꓴ ꓔꓯ ꓜꓲꓻ ꓢꓲ ꓠꓬꓲ ꓢꓯꓼ ꓖꓴ ꓘꓶꓽ ꓫꓸ ꓕꓱˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟꓶꓽ ꓙꓲ ꓠꓽ ꓡꓳ ꓒꓱ ꓬꓰ ꓙꓲ ꓮꓳ ꓗꓪ ꓑ ꓫꓬꓼ 101 ꓦꓲ ꓮꓸ ꓔꓳꓸ ꓐꓬ ꓡꓰˍ ꓟ ꓓꓳꓽ꓿ 8 ꓦ ꓟ 9 ꓠꓬꓲ 2022 ꓘꓳꓼ ꓕꓯ ꓟꓶꓽ ꓙꓲ ꓠꓽ ꓡꓳ ꓒꓱ ꓬꓰ ꓙꓲ ꓮꓳ ꓗꓪ ꓑ ꓫꓬꓼ 101 ꓦꓲ ꓮꓽ ꓟꓲ ꓟꓶꓼ ꓘꓶꓼ ꓥꓪꓽ ꓙꓲ ꓕꓯ ꓮꓸ ꓔꓳꓸ ꓐꓬ ꓡꓰꓳ ꓐꓰ ꓢꓶ ꓪ ꓡꓳ꓿ ꓮꓸ ꓔꓳꓸ ꓐꓬ ꓡꓰˍ ꓟ ꓦꓲ ꓠꓬ ꓬꓰ ꓙꓲ ꓮꓳ ꓘꓹ ꓬꓲ ꓛꓵꓽ ꓙꓳꓽ ꓦꓲ ꓒ ꓕꓲ ꓗꓪ ꓙꓳˍ ꓟ ꓑ ꓫꓬꓼ ꓟꓽ ꓔꓬ ꓟ ꓠꓴꓽ ꓝꓸ ꓦꓲ ꓥ ꓡꓳ ꓐꓰ ꓐꓯ ꓖꓶ ꓔ ꓡꓳ꓿ ꓮꓽ ꓟꓲ ꓟꓶꓼ ꓘꓶꓻ ꓕꓯ ꓮꓸ ꓔꓳꓸ ꓐꓬ ꓡꓰˍ ꓟ ꓦꓲ ꓠꓬ ꓡꓽ ꓞꓳ ꓟꓽ ꓔꓬ ꓟ ꓟꓶ ꓫꓵꓻ ꓡꓰˍ ꓟ ꓦꓲ ꓥ ꓡꓳ ꓐꓰ ꓐꓯ ꓔ ꓡꓳ꓿ ꓮꓽ ꓟꓲ ꓫꓵꓻ ꓟꓲ ꓕꓯ ꓥ ꓟꓲ ꓟꓶꓽ ꓙꓲ ꓠꓽ ꓡꓳ ꓒꓱ ꓓꓴ ꓗꓷ ꓕꓳ ꓗꓪ ꓑ ꓫꓬꓼ 101 ꓦꓲ ꓮꓸ ꓔꓳꓸ ꓐꓬ ꓡꓰꓳ ꓐꓰ ꓢꓶ ꓪ ꓡꓳ꓿ ꓙꓵꓽ ꓪ ꓙꓳ ꓢꓴ ꓐꓴ ꓡꓰ ꓮꓽ ꓘꓶꓹ ꓙ ꓟꓳ ꓓꓴ ꓬꓰ ꓡꓯ ꓐꓰ ꓐꓯ ꓖꓶ ꓔ ꓡꓳ꓿ ꓟꓬ ꓟ ꓗꓴꓷꓼ ꓘꓴꓽ ꓗꓪ ꓘꓳ-ꓪꓲ-19 ꓠꓻ ꓫꓵꓽ ꓙꓳ ꓢꓴ ꓑ ꓫꓬꓼ 27 ꓣꓳ ꓙꓳ ꓡꓰˍ ꓟ ꓓꓳꓽ꓿ 8 ꓦ ꓟ 10 ꓠꓬꓲ 2022 ꓘꓳꓼ ꓕꓯ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ 27 ꓣꓳ ꓙꓳ ꓡꓰꓳ ꓐꓰ ꓢꓶ ꓪ ꓡꓳ꓿ ꓠꓻ ꓫꓵꓽ ꓙꓳ ꓡꓰ ꓢꓴ ꓑ ꓫꓬꓼ ꓐꓴ ꓠꓬ ꓠꓻ ꓔꓬ ꓢꓴ ꓑ ꓫꓬꓼ ꓐꓴ ꓔꓯ ꓠꓻ ꓫꓵꓽ ꓚꓬꓹ ꓗꓷˍ ꓕꓯ ꓠꓻ ꓫꓵꓽ ꓙꓳ ꓡꓰˍ ꓟ ꓥ ꓡꓳ ꓐꓰ ꓢꓶ ꓪ ꓡꓳ꓿ ꓠꓻ ꓔꓬ ꓢꓴ ꓑ ꓫꓬꓼ ꓐꓴ ꓔꓯ 8 ꓦ ꓟ 8 ꓠꓬꓲ ꓗꓪ ꓐꓰ 8 ꓦ ꓟ 9 ꓠꓬꓲ ꓟꓶꓼ ꓘꓶꓼ 8 ꓙꓵꓹ ꓗꓪ ꓛꓲ ꓑ ꓫꓬꓼ 6565 ꓣꓳ ꓔꓯ ꓠꓻ ꓫꓵꓽ ꓚꓬꓹ ꓗꓷˍ ꓕꓯ ꓠꓻ ꓫꓵꓽ ꓙꓳ ꓡꓰ ꓢꓴ ꓑ ꓫꓬꓼ 27 ꓣꓳ ꓙꓳ ꓡꓰꓳ ꓐꓰ ꓢꓶ ꓪ ꓡꓳ꓿ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓑꓶꓸ ꓓꓴ ꓠꓬꓲꓸ ꓠꓬꓲ ꓗꓪ ꓛꓲ ꓫꓵꓻ ꓢꓴ ꓑ ꓫꓬꓼ 19434 ꓣꓳ ꓙꓳ ꓡꓰ ꓢꓲ ꓠꓬꓲ ꓠꓻ ꓫꓵꓽ ꓓꓻ ꓡꓰ ꓢꓴ ꓑ ꓫꓬꓼ ꓐꓴ ꓠꓬ 593036 ꓣꓳ ꓙꓳ ꓡꓰꓳ ꓐꓰ ꓢꓶ ꓪ ꓡꓳ꓿ ꓙꓵꓽ ꓪ ꓙꓳ ꓢꓴ ꓐꓴ ꓡꓰ ꓠꓻ ꓫꓵꓽ ꓙ ꓟꓳ ꓠꓹ ꓟ ꓐꓯ ꓖꓶ ꓔ ꓡꓳ꓿ ꓟꓬ ꓟ ꓞꓳ ꓫꓵꓽ ꓟꓲꓽ ꓬꓰ ꓢꓴ ꓑ ꓫꓬꓼ ꓟꓬꓹ ꓔꓯ ꓟ-ꓡꓲ-ꓫꓸ ꓟꓯꓼ ꓐꓴ ꓡꓰ ꓣꓴ ꓟꓶ ꓡꓰˍ ꓟ ꓓꓳꓽ꓿ 8 ꓦ ꓟ 9 ꓠꓬꓲ 2022 ꓘꓳꓼ ꓟꓶ ꓘꓶꓸ ꓙꓵꓹ ꓕꓯ ꓟ-ꓡꓲ-ꓫꓸ ꓗꓴꓷꓼ ꓗꓪ ꓟꓲꓽ ꓬꓰ ꓔꓬ ꓢꓴ ꓟꓬ ꓟ ꓗꓴꓷꓼ ꓗꓪ ꓐꓰ ꓑ ꓫꓬꓼ ꓮꓽ ꓟꓬꓹ ꓔꓯ ꓟ-ꓡꓲ-ꓫꓸ ꓟꓯꓼ ꓐꓴ ꓡꓰ ꓣꓴ ꓟꓶ ꓡꓰꓳ ꓐꓰ ꓢꓶ ꓪꓽˍ ꓡꓳ꓿ ꓠꓱꓸ ꓐꓯꓼ ꓗꓴꓷꓼ ꓗꓪ ꓐꓰ ꓟꓲꓽ ꓬꓰ ꓤ ꓢꓴ ꓑ ꓫꓬꓼ 175 ꓣꓳ ꓔꓯ ꓣꓴ ꓟꓶ ꓡꓰꓳ ꓐꓰ ꓐꓯ ꓖꓶ ꓔ ꓡꓳ꓿ ꓟꓬ ꓟ ꓗꓴꓷꓼ ꓗꓪ ꓐꓰ ꓟꓲꓽ ꓬꓰ ꓔꓬ ꓢꓴ ꓑ ꓫꓬꓼ ꓮꓽ ꓟꓬꓹ ꓔꓬ ꓟ ꓟꓴꓽ ꓥ ꓟ ꓢꓲ-ꓡ-ꓗꓳ ꓗꓽ ꓙꓸ ꓡꓳ ꓒꓱ ꓗꓪ ꓟꓲꓽ ꓬꓰ ꓤ ꓢꓴ ꓟꓬ ꓟ ꓑ ꓫꓬꓼ ꓮꓽ ꓟꓬꓹ ꓔꓯ ꓟ-ꓡꓲ ꓟꓯꓼ ꓐꓴ ꓡꓰ ꓣꓴ ꓟꓶ ꓡꓰˍ ꓟ ꓥ ꓡꓳ ꓐꓰ ꓢꓶ ꓪꓽˍ ꓡꓳ꓿ ꓟꓯꓼ ꓐꓴ ꓡꓰ ꓦꓲ ꓘꓴꓽ ꓗꓪ ꓓꓴꓽ ꓡ ꓢꓲ ꓠꓬꓲ ꓣꓴˍ ꓟ ꓥ ꓡꓳ ꓐꓰ ꓐꓯ ꓔ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓟꓬ ꓟ ꓗꓴꓷꓼ ꓗꓪ ꓔꓬ ꓥ ꓟꓲ ꓟꓯꓼ ꓢꓲ ꓡꓯꓽ ꓘꓳ ꓔꓬ ꓟ ꓪꓴꓸ ꓠꓬꓲ ꓔꓬ ꓫꓸ ꓡꓳ꓿ ꓢꓴ ꓟꓴꓽ ꓗꓪ ꓟꓲꓽ ꓬꓰ ꓤ ꓥ ꓟꓲ ꓮꓽ ꓘꓶꓻ ꓫꓸ ꓔꓬ ꓡꓳ ꓐꓰ ꓐꓯ ꓖꓶ ꓔ ꓡꓳ꓿ ꓣꓴ ꓟꓶ ꓡꓰ ꓢꓴ ꓟꓲꓽ ꓬꓰ ꓔꓬ ꓢꓴ ꓕꓲ ꓐꓱ ꓠꓬ ꓪꓳꓼ ꓑ ꓟꓲ ꓑꓸ ꓢꓲ ꓑꓸ ꓟꓽ ꓙꓳ ꓢꓴ ꓥ ꓡꓳ ꓐꓰ ꓐꓯ ꓖꓶ ꓔ ꓡꓳ꓿ ꓟꓬ ꓟ ꓗꓴꓷꓼ ꓗꓪ ꓐꓰ ꓟ-ꓡꓲ ꓟꓯꓼ ꓐꓴ ꓡꓰ ꓣꓴ ꓟꓶ ꓡꓰ ꓢꓴ ꓐꓴ ꓔꓯ UNHCR ꓜꓴ ꓡꓰ ꓬꓲꓻ ꓙ ꓓꓴ ꓥꓳ ꓐꓰ ꓐꓯ ꓖꓶ ꓔ ꓡꓳ꓿ ꓕꓯꓸ ꓗꓴꓷꓼ ꓗꓪ ꓐꓰ ꓕꓲ ꓟꓵ ꓡꓲ ꓕꓲ ꓟꓴꓽ ꓙꓰ ꓢꓴ ꓑ ꓫꓬꓼ 55 ꓣꓳ ꓖꓳ ꓪꓴꓸ ꓗꓳ ꓣꓲ ꓬ ꓗꓴꓷꓼ ꓗꓪ ꓟꓶꓽ ꓡꓰˍ ꓟ ꓓꓳꓽ꓿ 8 ꓦ ꓟ 8 ꓠꓬꓲ 2022 ꓘꓳꓼ ꓕꓯ ꓕꓯꓸ ꓗꓴꓷꓼ ꓗꓪ ꓐꓰ ꓕꓲ ꓟꓵ ꓡꓲ ꓕꓲ ꓟꓴꓽ ꓗꓪ ꓙꓰ ꓢꓴ ꓑ ꓫꓬꓼ 55 ꓣꓳ ꓗꓳ ꓣꓲ ꓬ ꓗꓴꓷꓼ ꓙꓬꓽ ꓙꓴ ꓟꓴꓽ ꓗꓪ ꓟꓶꓽ ꓔꓬ ꓡꓳ ꓐꓰ ꓐꓯ ꓖꓶ ꓔ ꓡꓳ꓿ ꓗꓳꓸ ꓗꓷˍ ꓟ ꓕꓲ ꓫꓵꓽ ꓠꓽ ꓕꓯ ꓕꓯꓸ ꓗꓴꓷꓼ ꓗꓪ ꓐꓰ ꓕꓲ ꓟꓵ ꓡꓲ ꓕꓲ ꓟꓴꓽ ꓙꓰ ꓢꓴ ꓑ ꓫꓬꓼ 280 ꓣꓳ ꓙꓬꓽ ꓙꓴ ꓙꓱ ꓦꓲ ꓜꓶꓽ ꓔꓶꓸ ꓗꓪ ꓗꓳ ꓣꓲ ꓬ ꓗꓴꓷꓼ ꓗꓪ ꓚꓳ ꓡ ꓟ ꓥ ꓡꓳ꓿ ꓕꓱ ꓚꓳ ꓡ ꓟ ꓑ ꓫꓬꓼ ꓐꓴ ꓗꓪ ꓐꓰ 55 ꓣꓳ ꓠꓬ ꓟꓶꓽ ꓔꓬ ꓡꓳ ꓐꓰ ꓙꓵꓽ ꓪ ꓙꓳ ꓢꓴ ꓐꓴ ꓡꓰ ꓐꓯ ꓖꓶ ꓔ ꓡꓳ꓿ ꓕꓯꓸ ꓗꓴꓷꓼ ꓗꓪ ꓐꓰ ꓑ ꓫꓬꓼ 697 ꓣꓳ ꓐꓬꓱ ꓦꓲ ꓜꓶꓽ ꓢꓲ ꓠꓬꓲ ꓗꓳ ꓣꓲ ꓬ ꓗꓴꓷꓼ ꓗꓪ ꓙꓰ ꓗꓷ ꓥ ꓟꓲ ꓙꓵꓽ ꓪ ꓙꓳ ꓢꓴ ꓐꓴ ꓡꓰ ꓑ ꓫꓬꓼ 417 ꓣꓳ ꓔꓯ ꓡꓽ ꓙꓰ ꓝꓲꓳ꓿ ꓕꓯꓸ ꓑ ꓫꓬꓼ 280 ꓣꓳ ꓔꓯ ꓗꓳ ꓣꓲ ꓬ ꓗꓴꓷꓼ ꓗꓪ ꓓꓴꓽ ꓙꓰ ꓝꓲ ꓥ ꓟꓲ ꓕꓯꓸ ꓑ ꓫꓬꓼ 50 ꓣꓳ ꓠꓬ ꓮ ꓡꓲ ꓗꓪ ꓙꓰ ꓔꓬ ꓟ ꓟꓽ ꓢꓷ ꓟꓶꓽ ꓔꓬ ꓡꓳ ꓐꓰ ꓘꓳ ꓣꓲ ꓬ ꓙꓵꓽ ꓪ ꓙꓳ ꓢꓴ ꓐꓴ ꓡꓰ ꓐꓯ ꓖꓶ ꓔ ꓡꓳ꓿ ꓟꓶꓽ ꓔꓬ ꓟ ꓕꓯꓸ ꓟꓴꓽ ꓚꓳ ꓢꓴ ꓐꓴ ꓔꓯ ꓢꓯꓼ ꓕꓴ ꓢꓲ ꓠꓬꓲ ꓧꓪ ꓔꓬ ꓡꓳ ꓐꓰ ꓢꓷ ꓪ ꓡꓳ꓿ ꓘꓳ-ꓣꓲ-ꓬ ꓗꓴꓷꓼ ꓗꓪ ꓠꓬ ꓕꓯꓸ ꓑ ꓫꓬꓼ ꓮꓽ ꓟꓬꓹ ꓟꓲꓽ ꓬꓰ ꓔꓬ ꓟ ꓗꓴꓷꓼ ꓕꓲ ꓗꓴꓷꓼ ꓟꓲ ꓥ ꓡꓳ ꓐꓰ ꓢꓷ ꓪ ꓡꓳ꓿ ꓔꓲ ꓒ ꓪꓸ ꓓꓲ ꓩ-ꓣꓷ-ꓢꓲ ꓠꓬ ꓪ-ꓔꓲ-ꓗꓷ ꓢꓸ ꓟꓸ ꓗꓷ ꓟ ꓗꓪ ꓢꓳ ꓡ ꓢꓴ ꓤ ꓠꓱ ꓤ ꓐꓴ ꓔꓯ ꓜꓲꓽ ꓢꓲ ꓠꓬꓲ ꓢꓯꓸ ꓖꓶ ꓘꓶꓽ ꓫꓸ ꓕꓱ ꓗꓷ ꓟ ꓓꓳꓽ 8 ꓦ ꓟ 3 ꓠꓬꓲ 2022 ꓘꓳꓼ ꓠꓽ ꓕꓲ ꓠꓬꓲ ꓕꓯ ꓔꓲ ꓒ ꓪꓸ ꓓꓲ ꓩ-ꓣꓷ-ꓢꓲ ꓠꓬ ꓪ-ꓔꓲ-ꓗꓷ ꓢꓸ ꓟꓸ ꓗꓷ ꓟ ꓢꓳ ꓙꓲꓼ ꓓꓴ ꓗꓪ ꓢꓳ ꓡ ꓢꓴ ꓤ ꓠꓱ ꓤ ꓐꓴ ꓔꓯ ꓜꓲꓽ ꓢꓲ ꓠꓬꓲ ꓢꓯꓸ ꓖꓴꓽ ꓘꓶꓽ ꓫꓸ ꓕꓱ ꓗꓷꓳ ꓐꓰ ꓢꓷ ꓪ ꓡꓳ꓿ ꓔꓲ ꓒ ꓪꓸ ꓓꓲ ꓩ-ꓣꓷ-ꓢꓲ ꓠꓬ ꓪ-ꓔꓲ-ꓗꓷ ꓤ ꓠꓱ ꓤ ꓐꓴ ꓔꓯ ꓔꓲ ꓒ ꓩꓳ-ꓔꓲ-ꓠ-ꓡꓲ ꓧꓳꓽ ꓪꓴꓸ ꓟꓴ ꓢꓲ ꓠꓬꓲ ꓤ ꓠꓱ ꓤ ꓐꓴ ꓔꓯ ꓦ ꓕꓲ ꓒꓳꓹ ꓗꓪ ꓪꓴꓽ ꓟꓴ ꓡ ꓚꓱꓹˍ ꓐꓰ ꓢꓳ ꓙꓲꓼ ꓓꓴ ꓮꓽ ꓟꓬꓹ ꓔꓯ ꓟꓸ ꓖꓶˍ ꓟ ꓪꓴꓸ ꓠꓬꓲ ꓮꓽ ꓘꓶꓸ ꓠꓲꓹ ꓒꓴˍ ꓡꓳ ꓐꓰ ꓐꓯ ꓖꓶ ꓔ ꓡꓳ꓿ ꓪ-ꓔꓲ-ꓗꓷ ꓢꓸ ꓟꓸ ꓗꓷ ꓟ ꓢꓳ ꓙꓲꓼ ꓓꓴ ꓗꓪ ꓤ ꓠꓱ ꓤ ꓐꓴ ꓔꓯ ꓪꓴ-ꓢ ꓐꓯ ꓘꓶˍ ꓐꓰ ꓦ ꓕꓲ ꓒꓳꓹ ꓗꓪ ꓪꓴꓽ ꓟꓴ ꓡ ꓚꓱꓹ ꓐꓴ ꓡꓴꓸ ꓡꓳ ꓖꓪ ꓚꓱꓹ ꓔꓯ ꓥ ꓟꓲ ꓟꓸ ꓖꓶˍ ꓡꓳ ꓐꓰ ꓐꓯ ꓖꓶ ꓔ ꓡꓳ꓿ ꓕꓱ ꓢꓳ ꓙꓲꓼ ꓓꓴ ꓗꓪ ꓤ ꓠꓱ ꓤ 230 ꓣꓳ ꓡ ꓢꓲ ꓠꓬꓲ ꓮꓽ ꓠꓲꓹ ꓠꓬ 150 ꓣꓳ ꓢꓳ ꓙꓲꓼ ꓓꓴ ꓗꓪ ꓡ ꓗꓷꓳ ꓐꓰ ꓢꓷ ꓪ ꓡꓳ꓿ ꓤ ꓠꓱ ꓤ ꓐꓴ ꓔꓯ ꓪꓴ-ꓢ ꓐꓯ ꓘꓶꓽ ꓥ ꓟꓲ ꓮꓽ ꓟꓬꓹ ꓟꓸ ꓖꓶ ꓗꓷꓳ ꓐꓰ ꓢꓷ ꓪ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓸ ꓮꓠ ꓫꓵ ꓮꓽ ꓟꓬꓹ ꓖꓶ ꓓꓴ ꓬꓰ ꓡꓯ꓿